ꓠꓬꓲ ꓠꓬꓲ ꓟ ꓢꓲ ꓫꓬ ꓕꓳ ꓶ ꓝꓲ ꓗꓪ ꓐꓰ ꓟꓲ ꓠꓯ ꓗꓪ ꓙꓳˍ ꓟ ꓮꓽ ꓙꓵ ꓔꓯ ꓠꓲꓹ ꓥꓪ ꓟ ꓠꓲꓹ ꓟ ꓟꓽ ꓟꓬꓽ ꓠꓹ ꓟ ꓣꓳ ꓔꓯ ꓐꓰ ꓟꓴ ꓖꓶˍ ꓡꓳ꓿ ꓡꓴꓽ-ꓗꓹ ꓕꓳ ꓶ 9 ꓕꓱ 3 ꓝꓲ ꓗꓪ ꓐꓰ 5 ꓝꓲ ꓗꓪ ꓬꓰ-ꓢꓴ ꓡꓰ ꓬꓲ ꓚꓳ ꓐꓯ ꓒꓴ ꓔꓯ ꓝꓲ ꓩꓴ ꓗꓷ ꓕꓯ ꓠꓴ ꓪꓽ ꓓꓳꓽ ꓓꓳ ꓙꓰˍ ꓕꓯ ꓙꓽ ꓥꓪꓽ ꓟꓲ ꓜꓽ ꓓꓴˍ ꓟꓲ ꓒꓴˍ ꓟꓲ ꓔꓽ ꓔꓯ ꓐꓳ ꓞꓷꓹ ꓟꓲ ꓠꓬꓲ ꓘꓳꓹ ꓔ ꓗꓪ ꓮ ꓡꓲ ꓕꓲ ꓦꓲ ꓗꓪ ꓓꓳꓽ ꓙꓰˍ ꓟꓲ ꓖꓳ ꓗꓪ ꓐꓰ ꓟꓽ ꓓꓳ ꓙꓰ ꓔ ꓑꓳ ꓗꓳ ꓗꓪ ꓔꓬ꓿ ꓠꓴ ꓪꓽ ꓔꓯ ꓟꓽ ꓘꓳ ꓣꓴ ꓡ ꓠꓬ ꓡꓳ ꓒꓱ ꓖꓳ ꓟ ꓗꓪ ꓐꓰ ꓓꓳ ꓙꓰˍ ꓕꓯ ꓬꓲ ꓪꓽ ꓔꓯ ꓔꓳꓹˍ ꓟ ꓢꓷꓸ ꓙ ꓟꓳ ꓙ ꓓꓴ ꓬꓰ ꓠꓹ ꓟ ꓠꓴ ꓪꓽ ꓛꓲ ꓒꓰꓹ ꓗꓪ ꓟ ꓠꓱꓸ ꓦꓱꓽ ꓧꓶꓽ ꓟꓲ ꓝꓲ ꓩꓴ ꓗꓷ ꓐꓰ ꓐꓰ ꓔ ꓟ ꓥꓳ꓿ ꓢꓲ ꓒꓽ ꓬꓰ-ꓢꓴ ꓡꓰ ꓬꓲ ꓛꓳ ꓑꓰ ꓐꓴ ꓔꓯ ꓝꓲ ꓩꓴ ꓗꓷˍ ꓕꓯ ꓮꓸ ꓫꓵ ꓥ ꓟꓲ ꓟꓽ ꓔꓲ ꓙꓰ ꓠꓹ ꓟ ꓐꓯˍ ꓡꓳ꓿ ꓟꓲ ꓠꓯ ꓒꓳ ꓫꓵ ꓔꓯ ꓡꓰ ꓠꓲꓹ ꓥꓳ ꓔꓬ ꓠꓬ ꓪꓴ-ꓢ ꓐꓯ ꓘꓶ ꓶꓼ ꓓꓳ ꓫꓵꓸ ꓓꓳ ꓚ ꓒꓬꓱꓽ ꓙꓲ ꓟ ꓗꓪ ꓥ ꓟꓲ ꓟꓬꓱꓽ ꓟꓽ ꓒꓬꓱꓼ ꓡ꓿ ꓖꓳ ꓟ ꓑꓶꓸ ꓓꓴ ꓪꓴ-ꓢ ꓶꓼ ꓓꓳ ꓫꓵꓸ ꓓꓳ ꓔꓯ ꓚ ꓒꓬꓱꓽ ꓠꓹ ꓟ ꓠꓻ ꓢꓴ ꓔꓯ ꓫꓬꓹ ꓗꓷ ꓠꓹ ꓟ ꓠꓲꓹ ꓢ ꓕꓲ ꓔꓯ ꓗꓽ ꓓꓳ ꓖꓶ ꓐ ꓡ ꓠꓹ ꓟ ꓙꓵꓽ ꓪ ꓔꓯ ꓗꓷ ꓟ ꓥꓳ꓿ ꓠꓲꓹ ꓥꓪ ꓟ ꓠꓬ ꓣꓳ ꓡ ꓞꓳ ꓮꓽ ꓙꓵ ꓠꓯꓸ ꓗꓪ ꓙꓳˍ ꓡꓳ꓿ ꓮ ꓒ ꓮ ꓟ ꓬꓲꓼ ꓤ ꓠꓬꓲ ꓤ ꓫꓵꓽ ꓤ ꓪꓴꓽ ꓤ ꓟꓲ ꓠꓯ ꓒꓴ ꓫꓵ ꓠꓲꓹ ꓠꓴ ꓢꓴ ꓕꓲ ꓣꓳ ꓣꓳ ꓕꓱ ꓡꓱ ꓫꓵꓽ ꓠꓯꓸ ꓗꓪ ꓠꓲꓹ ꓥꓳ ꓢꓴ ꓡꓰ ꓥꓳ꓿ ꓖꓳ ꓡꓱ ꓥ ꓟꓲ ꓕꓱ ꓠꓲꓹ ꓥꓪ ꓟ ꓠꓬ ꓪꓴ-ꓢ ꓡꓰ ꓐꓰ ꓟꓴ ꓖꓶ ꓡ ꓟ ꓗꓪ ꓐꓰ ꓙꓻ ꓡꓰ ꓠꓬ ꓪꓴ-ꓢ ꓔꓯ ꓣꓳ ꓠꓲꓹ ꓟ ꓘꓴ ꓗꓪ ꓬꓲ ꓗꓹ ꓟ ꓖꓶ꓿ ꓕꓱ ꓠꓲꓹ ꓥꓳ ꓟ ꓔꓯ ꓡꓰ ꓣꓳ ꓜꓶꓻ ꓗꓪ ꓬꓲ ꓗꓹ ꓣꓳ ꓡꓰ ꓓꓳ ꓗꓷ ꓡꓰ ꓟ ꓥꓳ꓿ ꓖꓳ ꓟ ꓑꓶꓸ ꓓꓴ ꓣꓳ ꓟꓲ ꓠꓯ ꓗꓪ ꓙꓳˍ ꓟ ꓔꓯ ꓠꓲꓹ ꓥꓳ ꓓꓴ ꓟꓬꓽ ꓡꓰ ꓠꓬ ꓟꓽ ꓙꓵ꓿ ꓣꓳ ꓢꓯꓼ ꓟꓬ ꓖꓴ ꓡꓰ ꓕꓯ ꓟꓲ ꓠꓯ ꓗꓪ ꓙꓳˍ ꓟ ꓮꓽ ꓙꓵ ꓣꓳ ꓒꓲꓹ ꓗꓷ ꓠ ꓗꓷ ꓡꓰ ꓟ ꓥꓳ꓿ ꓟꓲ ꓠꓯ ꓗꓪ ꓙꓳˍ ꓟ ꓮꓽ ꓙꓵ ꓔꓯ ꓠꓲꓹ ꓥꓳ ꓓꓴ ꓟꓽ ꓟꓬꓽ ꓠꓹ ꓟ ꓤ ꓟꓳ ꓓꓴ ꓬꓲ ꓡꓯ꓿ ꓕꓱ ꓟ ꓮꓽ ꓙꓵ ꓔꓲ ꓢ ꓪꓴ-ꓢ ꓐꓯ ꓘꓶ ꓶꓼ ꓓꓳ ꓫꓵꓸ ꓓꓳ ꓔꓯ ꓡꓰ ꓠꓲꓹ ꓟ ꓘꓴ ꓗꓪ ꓬꓲ ꓗ ꓖꓶ ꓓꓴ ꓬꓲ ꓡꓯ꓿ ꓟꓲ ꓠꓯ ꓗꓪ ꓕꓲ ꓐꓹ ꓤ ꓡꓰ ꓔꓬ ꓠꓹ ꓟ ꓟꓲ ꓠꓯ ꓪꓴ-ꓢ ꓥ ꓟ ꓑꓶꓸ ꓓꓴ ꓕꓲ ꓐꓹ ꓤ ꓡꓰ ꓔꓬ ꓠꓹ ꓟ ꓙꓵꓽ ꓗꓪ ꓟꓲ ꓠꓯ ꓗꓪ ꓙꓳˍ ꓟ ꓔꓯ ꓟꓽ ꓠꓲꓹ ꓥꓳ꓿ ꓕꓲ ꓢꓲ ꓕꓲ ꓑ ꓢꓯꓼ ꓟꓬ ꓟꓶ ꓠꓹ ꓟ ꓣꓳ ꓦ ꓐꓱ ꓶ ꓪꓴ-ꓢ ꓐꓯ ꓘꓶ ꓶꓼ ꓓꓳ ꓫꓵꓸ ꓓꓳ ꓔꓯ ꓡꓰ ꓠꓲꓹ ꓟ ꓘꓴ ꓗꓪ ꓐꓰ ꓗꓷ ꓔ ꓓꓴ ꓬꓲ ꓡꓯ꓿ ꓛꓳ ꓫꓵꓽ ꓓꓴ ꓬꓲ ꓡꓯ ꓐꓰ ꓢꓯꓼ ꓖꓶ ꓩꓴ ꓡ ꓥꓳ꓿